ᱱᱩᱵᱟᱹᱜ ᱩᱲᱩᱜ ᱨᱮᱭᱟᱜ ᱟᱣᱜᱟᱨ ᱵᱚᱫᱚᱞ᱾ ᱢᱟᱹᱱᱢᱤ ᱡᱟᱹᱛᱤ ᱛᱤᱥᱤᱝ ᱦᱤᱥᱤᱥᱚ ᱥᱤᱨᱢᱟᱹ ᱨᱮ ᱠᱟᱴᱟ ᱛᱮᱜᱟ ᱵᱮᱴᱟ ᱪᱟᱵᱟ ᱛᱟᱰᱟ᱾ ᱢᱟᱹᱱᱢᱤ ᱡᱟᱹᱛᱤ ᱛᱤᱥᱤᱝ ᱢᱚᱝᱜᱽᱲᱚ ᱜᱚᱨᱚ ᱨᱮ ᱥᱮᱴᱮᱨᱮᱱᱟ᱾ ᱢᱮᱱᱫᱚ ᱛᱤᱥᱤᱝᱚ ᱟᱵᱩᱣᱟᱜ ᱵᱷᱟᱨᱚᱛ ᱫᱤᱥᱚᱢᱮ ᱛᱮ ᱠᱟ ᱟᱰᱟᱠᱟᱱᱟ ᱵᱚᱸᱜᱟ ᱵᱩᱨᱩ ᱚᱸᱰᱚ ᱱᱩᱵᱟᱹᱜ ᱩᱲᱩᱜ᱾ ᱛᱤᱥᱤᱝᱚ ᱟᱵᱩ ᱵᱷᱟᱨᱚᱛ ᱫᱤᱥᱚᱢ ᱚᱸᱰᱚ ᱩᱲᱤᱥᱟ ᱨᱟᱡᱽ ᱠᱚᱪᱟ ᱚᱸᱰᱚ ᱠᱚᱬ ᱠᱚᱨᱮ ᱡᱟᱨᱤᱪᱤ ᱱᱩᱵᱟᱹᱜ ᱩᱲᱩᱜ ᱢᱟᱹᱱᱢᱤ ᱥᱚᱢᱟᱡᱽ ᱠᱮ ᱦᱟᱢᱵᱩᱰ ᱨᱟᱠᱟ ᱠᱟᱭᱮ᱾ ᱱᱮᱱ ᱱᱩᱵᱟᱹᱜ ᱩᱲᱩᱜ ᱯᱩᱨᱟᱹ ᱛᱮ ᱯᱩᱨᱟᱹ ᱟᱵᱩ ᱩᱲᱤᱥᱟ ᱨᱟᱡᱽ ᱟᱹᱫᱤᱵᱟᱹᱥᱤ ᱠᱚ ᱢᱮᱱᱟ ᱴᱟᱭ ᱨᱮ ᱨᱮᱵᱮᱫ ᱟᱯᱟ ᱠᱟᱱᱟ᱾ ᱪᱤᱱᱟ ᱨᱮᱭᱟᱜ ᱪᱤ ᱮᱱᱠᱩ ᱛᱟᱨᱮ ᱥᱮᱭᱟ ᱚᱸᱰᱚ ᱫᱩᱯᱩᱵ ᱫᱚᱥᱛᱩᱨ ᱱᱟ ᱟᱢᱵᱟ ᱠᱟ ᱵᱮᱴᱟ ᱫᱟᱭᱤ ᱠᱟᱱᱟ᱾ ᱡᱟᱱᱟ ᱨᱮᱭᱟᱜ ᱪᱤ ᱱᱤᱠᱩ ᱦᱟᱥᱩ ᱡᱟᱲᱟ ᱥᱮᱯᱮᱫ ᱦᱟᱯᱩᱱ ᱠᱚᱣᱟᱜ ᱟᱸᱫᱤ ᱠᱟ ᱦᱚᱵᱟᱱᱛᱟᱱ ᱨᱮ ᱰᱟᱠᱴᱚᱨᱟᱜ ᱩᱫᱩᱜ ᱦᱚᱨᱟ ᱠᱟ ᱤᱫᱤᱠᱮᱛᱮ ᱵᱚᱸᱜᱟ ᱵᱩᱨᱩ ᱚᱸᱰᱚ ᱚᱝᱮᱲᱟᱜ ᱨᱮ ᱯᱩᱨᱟᱹ ᱯᱩᱨᱟᱹ ᱵᱚᱦᱚᱜ ᱠᱚ ᱟᱫᱮᱨᱮᱭᱟ᱾ ᱫᱚᱨᱠᱟᱨ ᱦᱚᱵᱟᱭᱟᱱ ᱨᱮ ᱱᱮᱱ ᱚᱝᱮᱲᱟᱜ ᱚᱸᱰᱚ ᱵᱚᱸᱜᱟ ᱵᱩᱨᱩ ᱨᱮ ᱥᱤᱢ, ᱢᱮᱨᱚᱢ, ᱢᱤᱸᱰᱤ ᱚᱸᱰᱚ ᱡᱤᱵᱚᱱᱟᱱ ᱠᱚ ᱵᱚᱸᱜᱟ ᱠᱚ ᱞᱟᱜᱮᱰᱚ ᱠᱟᱠᱚ ᱪᱟᱱᱟᱵᱮᱱᱟ᱾ ᱱᱮᱞᱮᱠᱟᱱ ᱯᱟᱭᱴᱤᱠᱮᱛ ᱨᱚ ᱡᱩᱫᱤ ᱮᱥᱩᱫᱤᱱᱮ ᱛᱮᱭᱟᱜ ᱦᱟᱥᱩ ᱠᱟ ᱵᱩᱜᱤᱱᱮᱭᱟᱱᱟ, ᱮᱱᱨᱮᱫᱚ ᱚᱣᱟᱜ ᱦᱚ ᱡᱟᱯᱟ ᱦᱚ ᱵᱟᱱᱨᱮ ᱦᱟᱛᱚᱥᱮ ᱨᱮᱱ ᱡᱟᱭ ᱜᱮ ᱤᱱᱤ ᱜᱮ ᱢᱮᱱᱛᱮ ᱛᱚᱨᱟᱝ ᱠᱚ ᱩᱲᱩᱣᱮ᱾ ᱪᱟᱱᱟᱵ ᱛᱮ ᱱᱮᱱᱮᱱ ᱛᱚᱨᱟᱝ ᱮᱥᱩ ᱢᱟᱨᱟᱝ ᱠᱩᱯᱩᱥᱩᱨ ᱚᱸᱰᱚ ᱢᱟᱯᱟᱜ ᱜᱚᱯᱚᱭ ᱨᱮ ᱵᱚᱫᱚᱞᱮᱱᱟ᱾ ᱡᱟᱱᱟ ᱨᱮᱭᱟᱜ ᱪᱤ ᱛᱤᱥᱤᱝᱚ ᱮᱥᱩ ᱮᱥᱩ ᱴᱟᱭᱮᱫ ᱨᱮ ᱢᱤᱥᱮ ᱢᱤᱥᱮ ᱠᱚᱣᱟ ᱮᱨᱟᱛᱮ, ᱮᱨᱟ ᱠᱚᱣᱟᱛᱮ, ᱦᱟᱱᱟᱨ ᱠᱤᱢᱤᱱᱛᱮ, ᱠᱤᱢᱤᱱ ᱦᱟᱱᱟᱨᱛᱮ ᱚᱸᱰᱚ ᱛᱟᱛᱟᱛᱮᱭᱚ ᱟᱭᱟᱜ ᱥᱟᱜᱟᱭ ᱡᱟᱭ ᱦᱚᱱ ᱠᱚ ᱜᱚᱡ ᱤᱪᱠᱟᱹ ᱞᱟᱜᱮᱫ ᱠᱟᱠᱚ ᱪᱟᱱᱟᱵᱮᱱᱟ᱾ ᱱᱮ ᱱᱮᱞᱮᱠᱟᱱ ᱵᱚᱲᱟ ᱢᱟᱱᱟᱛᱤᱝ ᱚᱸᱰᱚ ᱱᱩᱵᱮ ᱩᱲᱩᱜ ᱟᱛᱚᱢᱮ ᱞᱟᱜᱮᱫ ᱥᱚᱨᱠᱟᱨ ᱯᱟᱭᱛᱮ ᱚᱸᱰᱚ ᱥᱮᱭᱟ ᱢᱚᱞᱚᱢᱟᱱ ᱦᱚᱠᱚᱛᱟ ᱟᱭᱛᱮ ᱱᱮᱞᱮᱠᱟᱱ ᱱᱩᱵᱮ ᱩᱲᱩᱜ ᱟᱛᱚᱢᱮ ᱞᱟᱜᱮᱫ ᱥᱮᱭᱟ ᱦᱚᱨᱟ ᱮᱥᱩ ᱮᱢ ᱫᱚᱨᱠᱟᱨᱟ᱾ ᱱᱩᱵᱮ ᱩᱲᱩᱜ ᱟᱛᱚᱢᱮ ᱞᱟᱜᱮᱫ ᱡᱩᱫᱤ ᱟᱭᱟᱨᱯᱟ ᱠᱟ ᱩᱲᱩᱜ ᱮ, ᱮᱱᱨᱮᱫᱚ ᱱᱮᱱ ᱱᱩᱵᱮ ᱩᱲᱩᱜ ᱱᱟ ᱥᱮᱥᱮᱱ ᱛᱟᱱ ᱢᱟᱹᱱᱢᱤ ᱡᱟᱹᱛᱤ ᱞᱚ ᱛᱚᱨᱚᱭ ᱟᱯᱟ ᱜᱮ ᱥᱮᱱᱚᱜᱼᱟ᱾ ᱱᱮᱱᱨᱮ ᱛᱚᱨᱟᱝ ᱨᱮᱭᱟᱜ ᱴᱟᱭᱮᱫ ᱜᱮ ᱵᱟᱹᱱᱩᱜᱼᱟ᱾ ᱮᱱᱟ ᱢᱮᱱᱛᱮ ᱥᱚᱢᱟᱭ ᱢᱮᱱᱟᱜ ᱨᱮᱜᱮ ᱵᱚᱱᱫᱚᱭ ᱛᱮᱭᱟᱜ ᱮᱥᱩ ᱮᱥᱩ ᱫᱚᱨᱠᱟᱨᱟ᱾ ᱟᱹᱫᱤᱵᱟᱹᱥᱤ ᱱᱤᱭᱩᱡᱽ ᱛᱚᱨᱚᱯ ᱛᱮ ᱟᱹᱧᱟᱜ ᱠᱮᱱᱫᱩᱡᱷᱚᱨ ᱡᱤᱞᱟ ᱨᱤᱯᱳᱨᱴᱟᱨ ᱯᱟᱭᱛᱮ ᱡᱚᱦᱟᱨ ᱜᱮ ᱫᱟᱫᱟ᱾ ᱟᱯᱮᱭᱟᱜ ᱧᱩᱛᱩᱢ ᱪᱮᱫ? ᱟᱹᱧᱟᱜ ᱧᱩᱛᱩᱢ ᱫᱚ ᱰᱩᱠᱩᱨᱮ ᱢᱩᱱᱰᱟ, ᱦᱟᱲᱤᱵᱷᱟᱝᱜᱟ ᱟᱹᱛᱩ, ᱯᱚᱧᱪᱟᱭᱮᱛ ᱵᱚᱰᱚ ᱠᱟᱲᱤᱢᱟᱴᱤ᱾ Acha, ape jo adibasi ko, men iye do hankare tana ko, iye tana ko mente jo, mane raudiya ko jeta ko bongaye tana ko, enete okoy, mane andi ka hoba tan re, ai hankar keda mente ka, mane aña honte era ka andi hoba ena, disturb ena. Enkan jo andhobiswas mena, ena, mane, ena lagid tina pe kaji ape? En kaji do bekariya kaji, na jug redo saben porkar duled, mane duled ko, sukul ko, kadan mansi te sape te duled ko ando hature sape bemar pelaw kana. En hisab te saben bemar ge sab ko tana, lekin andhobiswas te ho kaji ko je hankare tene, niyami tene, saipoi tene, ena do en kaji do banoa. Lekin are te, ar juga te bonga buru ko pait chalu akana, porompora mena ko bonga ke, biswas mindo mena bonga ke te ho ko jido te kana. Le imin na iye do bano, imin asa do bano aja bonga buru ke do jido lagi do. Na barsi imin bemar ko ol tana doctor ro ka iye nel urum dai tana. Doctor ro ka nel urum dai tana, ena mente niyati doctor tar check irin te kaje ambu bemar te muktin lagi do. Ado ho ko do ena ko kaji tene, dani tene, panguni tene, ena bekare kaji. Niyati doctor tar seno te kaje onek prokar rogo bemar hijuk tene. En lagi te, ena mene kaji tene.